ꓮꓽ ꓙꓵ ꓢꓴ ꓔꓯ ꓧꓪꓸ ꓧꓪ ꓐꓰ ꓐꓯ ꓩꓴ ꓡ ꓥꓳ꓿ ꓮ ꓟꓶ ꓣꓳ ꓜꓶꓻ ꓣꓳ ꓦꓬꓼ ꓠꓬꓲ ꓕꓱ ꓟ ꓠꓯꓸꓼ ꓗꓪ ꓕꓲ ꓠꓲꓹ ꓕꓲ ꓪꓺꓼ ꓐꓰ ꓪꓽ ꓘꓴ ꓦꓲ ꓗꓪ ꓙꓰ ꓢꓲ ꓪꓴ-ꓢ ꓔꓯ ꓫꓱꓸ ꓖꓶ ꓪꓴꓸ ꓓꓵ ꓕꓵꓼ ꓟꓽ ꓠ ꓟ ꓬꓲ ꓙꓵꓻˍ ꓟꓲ ꓮꓸ ꓔꓲꓸ ꓔꓲꓸ ꓕꓱ ꓡꓱ ꓚꓳ ꓡ ꓟ ꓑꓶꓸ ꓓꓴ ꓠꓬꓲꓸ ꓟꓲ ꓢꓯꓸ ꓐꓬꓱꓽ ꓟꓳꓻ ꓚꓱꓹ ꓮꓳ ꓡꓯꓹ ꓗꓪ ꓐꓰ ꓙꓻ ꓡꓯꓽ ꓘꓳ ꓩꓴ ꓡ ꓓꓴ ꓟ ꓥ ꓪ꓿ ꓠꓬꓲꓸ ꓟꓲ ꓙꓻ ꓡꓯꓽ ꓘꓳ ꓠꓲꓹ ꓫꓵˍ ꓟ ꓟꓸ ꓟꓲ ꓠꓬ ꓙꓳꓺ ꓠꓲꓹ ꓐꓯˍ ꓟ ꓟꓸ ꓟꓲ ꓗꓪ ꓐꓰ ꓙꓻ ꓡꓯꓽ ꓘꓳ ꓓꓴ ꓥꓳ꓿ ꓙꓳˍ ꓟ ꓕꓱ ꓟ ꓠꓬ ꓪꓴ-ꓢ ꓟꓲꓽ ꓙꓬ ꓗꓪ ꓮꓸ ꓫꓵˍ ꓟꓲ ꓙꓲ ꓖꓴ ꓟꓽ ꓙꓳ ꓐꓰ ꓢꓷꓸ ꓝꓲ ꓠꓲꓹ ꓫꓵˍ ꓠꓬꓲ ꓠꓬꓲꓸ ꓟꓲ ꓙꓳˍ ꓟ ꓠꓬ ꓮ ꓡꓲ ꓗꓷ ꓡꓰ ꓢꓲ ꓙꓳˍ ꓟ ꓮꓸ ꓫꓵ ꓑꓶꓸ ꓓꓴ ꓙꓳˍ ꓟ ꓙꓳˍ ꓕꓯ ꓮ ꓡꓲ ꓗꓷ ꓡꓰˍ ꓟ ꓗꓪ ꓐꓰ ꓢꓯꓼ ꓖꓶ ꓙꓻ ꓡꓯꓽ ꓘꓳ ꓓꓴ ꓥ꓿ ꓮ ꓟꓶ ꓣꓳ ꓜꓶꓻ ꓣꓳ ꓦꓬꓼ ꓠꓬꓲ ꓗꓪ ꓠꓬ ꓠꓻ ꓫꓵꓽ ꓠꓻ ꓙꓵꓽˍ ꓟꓲ ꓮꓽ ꓟꓬꓹ ꓙꓳ꓿ ꓬꓲ ꓫꓵꓽ ꓬꓲ ꓙꓵꓽ ꓐꓯ ꓖꓴ ꓟꓽ ꓓ ꓙꓳ ꓠ ꓔ ꓟ ꓟꓲ ꓠꓯ ꓕꓱ ꓟ ꓠꓯꓸꓼ ꓗꓪ ꓒꓬꓱꓼ ꓡ ꓔꓬ ꓟ ꓫꓵꓽ ꓪꓴꓻ ꓕꓱ ꓟ ꓬꓰ-ꓢꓴ ꓟꓽ ꓡ ꓧꓶꓸ ꓕꓯ ꓗꓪ ꓠꓬ ꓕꓲ ꓫꓵꓽ ꓗꓸ ꓠꓯꓸ ꓕꓲ ꓫꓵꓽ ꓒꓬꓱꓼ ꓡ ꓢꓲ ꓠꓬꓲ ꓞꓳ ꓤ ꓠꓬ ꓙꓳˍ ꓟ ꓑꓶꓸ ꓓꓴ ꓧꓪꓸ ꓛꓲꓽ ꓧꓪꓸ ꓟꓽ ꓛꓲꓽ ꓗꓷ ꓡꓰˍ ꓥꓳ ꓐꓯˍ ꓟ ꓡꓰ ꓐꓰ ꓣꓳ ꓜꓶꓻ ꓦꓬꓼ ꓠꓬꓲ ꓗꓪ ꓛꓲ ꓛꓲ ꓔꓳꓹ ꓜꓳꓽ ꓡ ꓡꓳ꓿ ꓖꓳ ꓡꓱ ꓥ ꓟ ꓑꓶꓸ ꓓꓴ ꓙꓳꓺ ꓠꓲꓹ ꓗꓪ ꓐꓰ ꓮ ꓡꓲ ꓒꓬꓱꓼ ꓡ ꓟ ꓔꓯ ꓟꓳꓸ ꓙꓻ ꓡꓯꓽ ꓘꓳ ꓙꓰˍ ꓥꓳ꓿ ꓟ-ꓘꓳ 5 ꓕꓱ 6 ꓝꓲꓸ 8 ꓝꓲꓸ ꓗꓪ ꓟ-ꓘꓳ ꓕꓳ ꓶ 5 ꓕꓱ 6 ꓝꓲꓸ ꓶꓼ ꓤ ꓗꓪ ꓐꓰ ꓬꓰ-ꓢꓴ ꓔꓯ ꓟꓳꓻ ꓗꓸ ꓠꓬ ꓔꓷꓹ ꓡ ꓢꓲ ꓛꓲ ꓝꓲꓸ ꓖꓶ ꓢꓲ ꓠꓬꓲ ꓬꓲ ꓔꓯ ꓪꓴꓸ ꓓꓵ ꓕꓱꓼ ꓢꓲ ꓠꓬꓲ ꓢꓯꓼ ꓓꓽ ꓟ ꓡꓰ ꓟꓳꓸ ꓡꓳꓹ ꓬꓰ ꓢꓴ ꓪꓴ-ꓢ ꓮꓸ ꓐꓲ ꓬꓰ-ꓢꓴ ꓠꓴ ꓠꓬ ꓥꓪ ꓠꓴꓽ ꓔꓯ ꓮꓸ ꓫꓵ ꓪꓴꓸ ꓠꓬꓲ ꓘꓶꓻ ꓡꓶꓽˍ ꓐꓰ ꓡꓻ ꓡ꓿ ꓪꓴ-ꓢ ꓔꓯ ꓖꓴ ꓢꓲ ꓠꓴ ꓔꓯ ꓓꓰꓽˍ ꓠꓬꓲ ꓥꓪ ꓠꓴꓽ ꓔꓯ ꓕꓽ ꓫꓸ ꓙꓵ ꓝꓲ ꓡꓯ꓿ ꓖ-ꓡ-ꓢꓲ-ꓠꓲ ꓡꓱꓼ ꓜꓴ ꓐꓬꓼ ꓗꓪ ꓔꓬ ꓟ ꓠꓲꓽ ꓓꓵꓽ ꓞꓹ ꓢꓴ ꓕꓱ ꓟ ꓠꓬ ꓮꓽ ꓘꓶꓹ ꓙꓳ ꓡꓰ ꓪ꓿ ꓬꓰ-ꓢꓴ ꓡꓻ ꓕꓯ ꓠꓬ ꓮꓸ ꓫꓵ ꓪꓴꓸ ꓠꓬꓲ ꓠꓴ ꓡꓻ ꓥ꓾ ꓥꓪ ꓠꓴꓽ ꓫꓸ ꓙꓵ ꓝꓲꓸ ꓟꓽ ꓛꓵꓸ ꓢꓲꓽ ꓡꓰ ꓐꓰ ꓐꓯ ꓢꓲ ꓠꓲ ꓛꓲ ꓝꓲꓸ ꓖꓶ ꓢꓲ ꓪꓴꓸ ꓓꓵ ꓕꓱꓼ ꓢꓲ ꓠꓲ ꓬꓰ-ꓢꓴ ꓔꓯ ꓓꓰꓽ ꓡ ꓪ ꓐꓰ ꓐꓳ ꓔ ꓡꓳ꓿ ꓙꓳˍ ꓟ ꓠꓬ ꓢ-ꓓꓯ ꓗꓪ ꓐꓰ ꓡꓻ ꓟ ꓥ ꓟ ꓔꓯ ꓚꓵ ꓚꓵ ꓢꓷꓸ ꓠ ꓗꓹ ꓡꓳ꓿ ꓮ ꓡꓲꓳ ꓐꓯ ꓠꓬ ꓬꓲ ꓪꓴꓸ ꓕꓲ ꓘꓶꓽ ꓗꓪ ꓙꓻ ꓡꓯꓽ ꓘꓳˍ ꓕꓯ ꓙꓳꓺ ꓠꓲꓹ ꓙꓳˍ ꓟ ꓠꓬ ꓪꓴ-ꓢ ꓙ ꓟꓳ ꓘꓶꓽ ꓟꓽ ꓟꓶ ꓐꓰ ꓐꓯ ꓠꓲꓹ ꓫꓵˍ ꓡꓳ꓿ ꓓꓳ ꓙꓰ ꓕꓳ ꓶ 3 ꓕꓱ 8 ꓝꓲꓸ ꓗꓪ ꓬꓲ-ꓢꓷ-ꓡꓰ ꓐꓴ ꓔꓯ ꓬꓲ-ꓙꓲ ꓟꓵꓽ ꓗꓪ ꓐꓰ ꓧꓳꓽ ꓓꓳ ꓡ ꓟ ꓕꓱ ꓟ ꓠꓬ ꓟꓵꓽ ꓧꓱꓺˍ ꓟ ꓟꓵꓽ ꓟꓵꓽ ꓙꓲˍ ꓟ ꓟꓵꓽ ꓮꓸ ꓚꓵ ꓓꓳˍ ꓟ ꓟꓵꓽ ꓐꓬꓽ ꓬꓰ ꓓꓳˍ ꓟ ꓟꓵꓽ ꓗꓪ ꓧꓳꓽ ꓙꓰˍ ꓥꓳ ꓐꓰ ꓪꓴ-ꓢ ꓙ ꓟꓳ ꓘꓶꓽ ꓖꓶ ꓩ ꓗꓷˍ ꓡꓳ꓿ ꓖꓳ ꓡꓱ ꓢꓲ ꓟꓳ-ꓫꓲ ꓔꓯ ꓝꓲ ꓢꓲ ꓠꓲ ꓬꓲ-ꓢꓷ-ꓡꓰ ꓡ ꓞꓳ ꓔꓯ ꓧꓳꓽ ꓓꓳ ꓡ ꓝꓸ ꓓꓴ ꓟ ꓥ ꓪ ꓐꓰ ꓢꓷꓸ ꓡꓰ ꓓꓻˍ ꓡꓳ꓿ ꓖꓳ ꓡꓱ ꓥ ꓟꓲ ꓑ ꓫꓬꓼ ꓵ 13 ꓕꓱ 33 ꓝꓲꓸ ꓠꓯꓸꓼ ꓗꓪ ꓡꓳꓸ ꓠꓬꓹ ꓕꓯ ꓕꓱ ꓡꓱ ꓡꓳꓸ ꓟꓴ ꓓꓻˍ ꓡꓳ꓿ ꓑ ꓫꓬꓼ ꓵ 13 ꓕꓱ 33 ꓝꓲꓸ ꓗꓪ ꓵ ꓠ ꓘꓶꓻ ꓞꓲ ꓤ ꓡꓯꓹ ꓤ ꓪꓽ ꓪꓴꓽ ꓤ ꓐꓴ ꓔꓯˍ ꓟꓲ ꓥꓪ ꓠꓴꓽ ꓟꓳꓻ ꓗꓷꓳ꓿ ꓬꓲ ꓪꓽˍ ꓟꓲꓽ ꓕꓯ ꓗꓪ ꓥꓪ ꓠꓴꓽ ꓠꓽ ꓚꓬ ꓑꓴˍ ꓡꓰ ꓐꓰ ꓥ ꓡꓳ꓿ ꓬꓲ ꓪꓽˍ ꓟꓲ ꓥꓪ ꓠꓴꓽ ꓔꓯ ꓖꓳ ꓡꓱ ꓚꓬꓹ ꓔ ꓐꓷˍ ꓥꓳ ꓐꓯ ꓠꓲꓹ ꓫꓵˍ ꓟ ꓠꓬ ꓬꓲ-ꓢꓷ-ꓡꓰ ꓐꓴ ꓔꓯ ꓕ ꓠꓬꓲ ꓝꓲ ꓠꓹ ꓟ ꓘꓶꓹ ꓠꓽ ꓟꓵꓽ ꓗꓪ ꓝꓲ ꓪꓴꓻ ꓗꓷˍ ꓕꓯ 10 ꓣꓳ ꓟ ꓠꓬ ꓙꓴ ꓠꓲꓹ ꓙꓳ ꓡꓰ ꓢꓲ ꓠꓬꓲ ꓵ ꓠ ꓘꓶꓻ ꓪꓽ ꓪꓴꓽ ꓤ ꓟꓲꓽ ꓙꓬ ꓗꓪ ꓠꓬ ꓐꓳ ꓡꓳꓸˍ ꓡꓰ ꓐꓰ ꓚꓬ ꓑꓴˍ ꓡꓰ ꓐꓰ ꓗꓷ ꓡꓰ ꓪ ꓐꓯˍ ꓟ ꓬꓲ ꓪꓽ ꓠꓲꓹ ꓟ ꓣꓳ ꓡꓰ ꓠꓲꓹ ꓐꓽ ꓡꓰ ꓖꓴ ꓙꓴ ꓡꓰ ꓖꓴ ꓢꓲ ꓠꓲ ꓕꓱ ꓡꓱ ꓗꓷ ꓡꓰꓳ ꓙꓳ꓿ ꓕꓱ ꓡꓱ ꓗꓷ ꓡꓰˍ ꓟ ꓑꓶꓸ ꓓꓴ ꓑ ꓫꓬꓼ ꓵ 14 ꓕꓱ 29 ꓝꓲꓸ ꓗꓪ ꓡꓳꓸ ꓠꓬꓹ ꓕꓯ ꓕꓱ ꓡꓱ ꓡꓳꓸ ꓟꓳꓻ ꓓꓻˍ ꓡꓳ꓿ ꓠꓴ ꓪꓽ ꓠꓬ ꓥꓪ ꓔꓯ ꓔꓳꓹ ꓢꓲ ꓥꓪ ꓠꓴꓽ ꓠꓽ ꓡꓲ ꓛꓲ ꓟꓵꓽ ꓕꓱ ꓟ ꓗꓪ ꓫꓵꓻ ꓠꓬ ꓙꓲˍ ꓡꓳ ꓫꓵꓽ ꓥꓳ ꓐꓯˍ ꓟ ꓡꓰ ꓐꓰ ꓠꓴ ꓪꓽ ꓗꓳꓸ ꓡꓳ ꓗꓪ ꓥꓪ ꓔꓯ ꓵꓽ ꓠꓱꓽ ꓢꓴ ꓮꓽ ꓟˍ ꓟꓲ ꓙ ꓟꓳ ꓔ ꓟ ꓟꓵꓽ ꓗꓪ ꓓꓵꓽ ꓙꓰ ꓪ ꓟꓽ ꓓ꓿ 20 ꓘꓳꓼˍ ꓐꓰ 20 ꓘꓳꓼ ꓗ ꓑꓳꓸ ꓟ ꓮꓽ ꓙꓵ ꓠꓬ ꓡꓲ ꓛꓲ ꓟꓵꓽ ꓕꓱ ꓟ ꓗꓪ ꓫꓵꓻ ꓥꓳ꓿ 30 ꓝꓲꓸ ꓗꓪ ꓡꓳꓸ ꓠꓬꓹ ꓕꓯ ꓠꓴ ꓠꓶ ꓬꓲ ꓤ ꓬꓳ-ꓫꓴˍ ꓐꓰ ꓬꓲ-ꓩꓴ-ꓠꓷ ꓬꓲ ꓤ ꓘꓹ-ꓡꓱ-ꓐ ꓟꓽ ꓥ ꓠꓬ ꓖꓶ ꓙ ꓟꓴˍ ꓟ ꓟꓵꓽ ꓗꓪ ꓛꓲ ꓟꓽ ꓓ꓿ ꓬꓲ-ꓢꓷ-ꓡꓰ ꓐꓴ ꓠꓯꓸꓼ ꓗꓪ ꓙꓴˍ ꓟ ꓠꓲꓹ ꓟ ꓓꓵꓽ ꓡꓰ ꓢꓲ ꓠꓲ ꓘꓶꓹ ꓠꓽ ꓡ ꓞꓳ ꓪꓽ ꓪꓴꓽ ꓤ ꓔꓯ ꓙꓳ ꓠꓬꓽ ꓜꓲ ꓡꓰ ꓟ ꓑꓶꓸ ꓓꓴ ꓠꓲꓹ ꓐꓽ ꓡꓰ ꓪ꓿ ꓑ ꓫꓬꓼ ꓑ ꓟꓲ ꓐꓴˍ ꓟꓲ ꓬꓲ ꓪꓽ 10 ꓣꓳ ꓟ ꓠꓲ ꓕꓱ ꓡꓱ ꓚ ꓟꓸ ꓖꓶ ꓕꓯ ꓮꓽ ꓙꓵ ꓢꓴ ꓠꓲꓹ ꓐꓽ ꓡꓰ ꓖꓴ ꓢꓲ ꓠꓲ ꓣꓳ ꓠꓬ ꓬꓲ-ꓙꓲ ꓟꓵꓽ ꓗꓪ ꓡꓽ ꓖꓰ ꓡꓯ ꓢꓴ ꓡꓯꓼ ꓒꓯꓹ ꓗꓪ ꓫꓵꓻ ꓕꓳꓽ ꓟ ꓠꓬ ꓬꓴ-ꓓ ꓣꓳ ꓡꓽ ꓖꓰ ꓡꓯ ꓧꓳꓽ ꓢꓴ ꓕꓲ ꓣꓳ ꓢꓲ ꓢꓲ ꓠꓲ ꓬꓲ-ꓙꓲ ꓟꓵꓽ ꓗꓪ ꓡꓽ ꓖꓰ ꓡꓯ ꓐꓰ ꓐꓯ ꓗꓪ ꓛꓲ ꓠꓲꓹ ꓐꓽ ꓡꓰ ꓖꓴ ꓙꓳ ꓡꓰ ꓖꓴ ꓕꓱ ꓡꓱ ꓙꓳˍ ꓟ ꓑꓶꓸ ꓓꓴ ꓪꓴ-ꓢ ꓠꓬ ꓗꓹ ꓟꓽ ꓛꓵ꓿ ꓪꓴ-ꓢ ꓠꓲꓹ ꓟ ꓦꓶꓻ ꓡ ꓢꓲ ꓠꓲ ꓙꓳ ꓠꓲꓹ ꓙꓳ ꓢꓴ ꓔꓯ ꓖꓶ ꓙ ꓟꓴˍ ꓟ ꓘꓶꓹ ꓠꓽ ꓟꓵꓽ ꓗꓪ ꓟꓽ ꓙꓰ ꓝꓲ꓿ ꓬꓲ ꓪꓽ ꓟꓽ ꓫꓵ ꓖꓴ ꓡꓰ ꓕ ꓑꓳꓸ 40 ꓘꓳꓼ ꓡꓲ ꓛꓲ ꓗꓪ ꓶꓻ ꓚꓳ ꓔꓬ ꓝꓲ ꓓꓴ ꓟ ꓥ ꓪ꓿ 40 ꓘꓳꓼ ꓶꓻ ꓚꓳ ꓕꓯ ꓬꓲ-ꓙꓲ ꓟꓵꓽ ꓗꓪ ꓐꓰ ꓓꓳ ꓡ ꓢꓴ 20 ꓘꓳꓼ ꓟ ꓮꓽ ꓙꓵ ꓠꓬ ꓫꓵꓻ ꓖꓴ ꓡꓰ ꓖꓴ꓿ ꓘꓹ-ꓡꓱ-ꓐ ꓐꓰ ꓬꓳ-ꓫꓴ ꓡꓰ ꓜꓰꓻ ꓡꓰ ꓪ ꓐꓯˍ ꓟ ꓔꓯ ꓣꓳ ꓢꓷꓸ ꓠꓲꓹ ꓢꓷꓸ ꓪ ꓓꓻˍ ꓡꓳ꓿ ꓠꓬꓲꓸ ꓟꓲ ꓘꓴ ꓜꓲ ꓞꓳ ꓮ ꓟꓶ ꓣꓳ ꓜꓶꓻ ꓣꓳ ꓦꓬꓼ ꓠꓬꓲ ꓗꓪ ꓥ ꓟꓲ ꓖꓳ ꓡꓱ ꓥꓳ꓿ ꓙꓳ ꓠꓲꓹ ꓠꓬ ꓪꓴ-ꓢ ꓟꓲꓽ ꓙꓬ ꓗꓪ ꓣꓱꓽ ꓟ ꓬꓯꓼ ꓮꓽ ꓠꓱ ꓗꓪ ꓥ ꓟꓲ ꓙꓳ ꓠꓲꓹ ꓙꓳ ꓢꓴ ꓔꓯ ꓖꓶ ꓙ ꓟꓴˍ ꓟ ꓟꓽ ꓟꓶ꓿ ꓮ ꓟꓶ ꓣꓳ ꓜꓶꓻ ꓦꓬꓼ ꓠꓬꓲ ꓗꓪ ꓥ ꓟꓲ ꓟꓳꓸ ꓖꓶ ꓓꓴ 21 ꓕꓱ 1 ꓝꓲꓸ 3 ꓝꓲꓸ 4 ꓝꓲꓸ ꓗꓪ ꓡꓳꓸ ꓠꓬ ꓕꓯ ꓮꓸ ꓫꓵ ꓡꓳꓸ ꓟꓳ ꓓ ꓐꓯ ꓕꓯ ꓠꓬ ꓟꓴꓽ ꓗꓪ ꓬꓲ ꓫꓵꓽ꓾ ꓟꓲ ꓠꓯ ꓬꓲ ꓫꓵꓽ꓾ ꓙꓱ-ꓣꓴ-ꓢ-ꓡꓱ ꓬꓲ ꓫꓵꓽ ꓪꓴ-ꓢ ꓡꓰ ꓣꓳ ꓔꓯ ꓖꓶ ꓙ ꓟꓴ꓿ ꓬꓲ ꓔꓯ ꓙꓵꓻ ꓢꓲ ꓘꓳ ꓣꓴ ꓢꓴ ꓥ ꓕ ꓑꓳꓸ ꓔꓯ ꓣꓱꓽ ꓛꓰ ꓗꓪ ꓐꓰ ꓙꓵꓻ ꓠꓲꓹ ꓑꓶꓸ ꓓꓴ ꓪꓴ-ꓢ ꓗꓴꓷꓼ ꓠꓯꓸꓼ ꓗꓪ ꓣꓳ ꓔꓯ ꓔꓬ ꓝꓲˍ ꓥ꓿ ꓳꓸ ꓟ ꓠꓬ ꓣꓳ ꓐꓱ ꓶ ꓙ ꓟꓳ ꓘꓶꓽ ꓥ ꓡꓳ꓿ ꓠꓬꓲꓸ ꓟꓲ ꓠꓴˍ ꓐꓰ ꓥꓪ ꓠꓯꓸꓼ ꓗꓪ ꓥ ꓟꓲ ꓙꓴˍ ꓟ ꓠꓲꓹ ꓟ ꓙꓳˍ ꓕꓯ ꓪꓴ-ꓢ ꓟꓽ ꓗꓹ ꓛꓲ꓾ ꓟꓽ ꓗꓹ ꓛꓲˍ ꓕꓯ ꓙ ꓟꓳ ꓔ ꓟ ꓠꓴ ꓔꓯ ꓟꓽ ꓖꓶ ꓡ꓿ ꓮꓽ ꓠꓱ ꓬꓲ-ꓢꓷ-ꓡꓰ ꓐꓴ ꓔꓯ ꓥ ꓟꓲ ꓙꓳ ꓠꓲꓹ ꓙꓳˍ ꓟ ꓑꓶꓸ ꓓꓴ ꓙ ꓟꓳ ꓔ ꓟ ꓟꓵꓽ ꓗꓪ ꓟꓽ ꓛꓲ ꓞꓲ꓿ ꓠꓬꓲꓸ ꓟꓲ ꓘꓴ ꓜꓲ ꓞꓳ ꓦꓬꓼ ꓠꓬꓲ ꓗꓪ ꓥ ꓟꓲ ꓙꓳ ꓟꓬꓽ ꓜꓲ ꓡꓰˍ ꓕꓯ ꓠꓬ ꓮ ꓡꓲ ꓥ ꓟꓲ ꓪꓴ-ꓢ ꓠꓲꓹ ꓡꓶꓽ ꓟ ꓒꓬꓱꓼ ꓡ꓿ ꓙꓳˍ ꓟ ꓠꓬ ꓪꓴ-ꓢ ꓐꓰ ꓛꓴꓽ ꓙꓳ ꓡꓯꓽ ꓘꓳˍ ꓟ ꓒꓬꓱꓼ ꓡ꓿ ꓖꓶ ꓙ ꓟꓴˍ ꓟ ꓟꓴꓽ ꓗꓪ ꓫꓵꓽ ꓟꓲ ꓠꓯ ꓫꓵꓽ ꓟꓶ ꓟꓽ ꓓ ꓐꓰ ꓕꓲ ꓘꓶꓽ ꓕꓲ ꓗꓪ ꓥ꓿ ꓠꓬꓲꓽ ꓘꓶꓽ ꓕꓲ ꓘꓶꓽ ꓗꓪ ꓡꓳꓸ ꓠꓬꓹ ꓕꓯ ꓙꓳ ꓠꓲꓹ ꓠꓬ ꓪꓴ-ꓢ ꓐꓰ ꓛꓴꓽ ꓙꓳ ꓡꓯꓽ ꓘꓳˍ꓿ ꓪꓴ-ꓢ ꓐꓰ ꓟꓽ ꓪꓽ ꓡꓯꓽ ꓘꓳˍ ꓟ ꓙꓳ ꓠꓲꓹ ꓙꓳˍ ꓠꓬ ꓪꓴ-ꓢ ꓐꓰ ꓪꓽ ꓡꓰ ꓟꓽ ꓓ꓿ ꓮ ꓡꓲꓳ ꓐꓯ ꓠꓬ ꓬꓲ ꓚꓰ ꓬꓲ ꓪꓴꓸ ꓕꓳ ꓶ 3 ꓕꓱ 8 ꓝꓲꓸ ꓗꓪ ꓡꓳꓸ ꓠꓬꓹ ꓕꓯ ꓮꓸ ꓓꓯ ꓐꓰ ꓲ ꓪꓽ ꓠꓬ ꓪꓴ-ꓢ ꓔꓯ ꓙꓳ ꓢꓲ ꓠꓲ ꓢꓲꓹ ꓑꓳ ꓗꓸ ꓠꓯꓸ ꓛꓰꓹ ꓑꓬ ꓙꓽˍ ꓡꓳ꓿ ꓮꓸ ꓫꓵ ꓪꓴꓸ ꓠꓬꓲ ꓟꓽ ꓠ ꓡꓳꓸ ꓗꓷ ꓟ ꓑꓶꓸ ꓓꓴ ꓣꓳ ꓤ ꓣꓳ ꓠꓱ ꓥ ꓟꓲ ꓮꓽ ꓐꓽ ꓮ ꓟ ꓣꓱꓽ ꓢꓴ ꓐꓴ ꓥ ꓟꓲ ꓣꓳ ꓢꓷꓸˍ ꓥꓳ꓿ ꓞꓲꓼ ꓣꓳˍ ꓟ ꓤ ꓠꓱ ꓤ ꓐꓴ ꓠꓬ ꓮꓽ ꓐꓽ ꓮ ꓟ ꓡꓰ ꓝꓲ ꓔ ꓟ ꓔꓯ ꓟꓽ ꓬꓰ ꓪ ꓡꓰ ꓕꓯ ꓦꓯꓸ ꓟꓶ ꓘꓶꓽ ꓗꓪ ꓮꓽ ꓐꓽ ꓮ ꓟ ꓐꓴ ꓟꓬꓱꓽ ꓬꓰ ꓡꓳꓸ ꓬꓰ ꓖꓴ ꓗꓪ ꓚꓳꓸ ꓡꓽ ꓡ ꓕꓯ ꓮꓽ ꓐꓽ ꓠꓲ ꓓꓶꓽ ꓡ ꓥꓳ꓾ ꓮ ꓟ ꓠꓲ ꓓꓶꓽ ꓡ ꓥꓳ ꓐꓯ ꓢꓲ ꓮꓽ ꓘꓶꓻ ꓙꓳˍ ꓟ ꓡꓰ ꓐꓰ ꓮꓸ ꓓꓯ ꓐꓰ ꓲ ꓪꓽ ꓔꓯ ꓥ ꓟꓲ ꓖꓳ ꓡꓱ ꓗꓷ ꓡꓰ ꓪ꓿ ꓪꓴ-ꓢ ꓡꓰ ꓓꓶꓽ ꓡ ꓟ ꓔꓯ ꓙꓳ ꓠꓬꓲ ꓢꓲꓹ ꓑꓳ ꓗꓸ ꓠꓯꓸ ꓛꓰꓹ ꓑꓬ ꓙꓳ꓿ ꓙꓳˍ ꓟ ꓠꓬ ꓪꓴ-ꓢ ꓐꓰ ꓗꓷ ꓶ ꓡꓰ ꓝꓲˍ ꓟ ꓥ ꓐꓷ ꓐꓰ ꓢꓷꓸ ꓪ ꓓꓻˍ ꓡꓳ꓿ ꓖꓳ ꓡꓱ ꓠꓬꓲ ꓙꓳ ꓠꓲꓹ ꓕꓱ ꓟ ꓠꓬ ꓞꓳ ꓤ ꓠꓲꓹ ꓟ ꓠꓯꓸꓼ ꓗꓪ ꓞꓳ ꓤ ꓓꓵꓽ ꓙ ꓚꓱꓹ ꓗꓪ ꓚꓳꓸ ꓓꓵꓽ ꓙˍ ꓕꓯ ꓠꓬ ꓙꓳ ꓫꓵꓻ ꓓꓴˍ ꓕꓲ ꓥ ꓪ꓿ ꓓꓳ ꓙꓰ 14 ꓕꓱ 9 ꓝꓲꓸ ꓗꓪ ꓡꓳꓸ ꓠꓬꓹ ꓕꓯ ꓬꓲ-ꓢꓷ-ꓡꓰ ꓐꓴ ꓠꓬ ꓬꓲ-ꓙꓲ ꓟꓵꓽ ꓗꓪ ꓐꓰ ꓓꓳ ꓡ ꓗꓸ ꓠꓯꓸ ꓬꓲ-ꓡꓴ-ꓐꓱ-ꓠꓲ ꓗꓪ ꓛꓲ ꓡ ꓕꓯ ꓗꓳ ꓐꓽ ꓔ ꓐꓽ ꓮꓸ ꓒꓲꓽ ꓕꓴꓽ ꓬꓰ ꓟ ꓗꓪ ꓬꓲ ꓕꓲ ꓟꓲꓽ ꓕꓯꓽ ꓢꓲ ꓗꓪ ꓠꓽ ꓬꓲꓻ ꓙꓬ ꓬꓲꓻ ꓡꓴꓽ ꓐꓱ ꓠꓬ ꓟꓲ ꓦꓰꓼ ꓕꓷˍ ꓐꓰ ꓗꓴ ꓕꓷ ꓖꓼ ꓡꓯꓼ ꓖꓼ ꓙꓲ ꓧꓱꓺˍ ꓟ ꓗꓪ ꓕꓱ ꓡꓱ ꓗꓳꓸ ꓙꓽ ꓖꓰ ꓠ ꓔ ꓪ꓿ ꓚꓳ ꓡꓳ ꓡꓳ ꓗꓪ ꓚꓳ ꓟꓽ ꓠ ꓮꓸ ꓒꓬꓽ ꓓꓰꓽ ꓕꓳ ꓶ ꓕꓽ ꓮꓽ ꓘꓶꓹ ꓙꓳ ꓡꓰꓳ꓿ ꓮ ꓡꓲ ꓬꓰ ꓢꓰꓽ ꓬꓲ-ꓙꓲ ꓟꓯꓼ ꓐꓴˍ ꓟꓲ ꓖꓼ ꓡ ꓟ ꓑꓶꓸ ꓓꓴ ꓬꓲ-ꓙꓲ ꓟꓯꓼ ꓡꓯꓼ ꓒꓯꓹ ꓗꓪ ꓫꓸ ꓙꓵ ꓫꓵꓻ ꓡ ꓐꓷˍ ꓥꓳ ꓐꓰ ꓓꓵꓽ ꓙꓽ ꓢꓲ ꓬꓲ ꓪꓽ ꓘꓶꓻ ꓙꓳ ꓡꓰꓳ꓿ ꓖꓳ ꓡꓱ ꓥ ꓟꓲ ꓪꓴ-ꓢ ꓬꓰˍ ꓟ ꓠꓽ ꓢ ꓢ ꓡꓰ ꓥ ꓪ꓿ ꓟꓳ-ꓫꓲ ꓙꓽ ꓥꓳꓽ ꓕꓱ ꓡꓱ ꓐꓰ ꓟꓴ ꓪꓴꓻ ꓡ ꓕꓯ ꓬꓲꓻ ꓡꓴꓽ ꓐꓱ ꓠꓬ ꓠꓬꓲꓽ ꓕꓱ ꓗꓷ ꓡꓰ ꓢꓲ ꓠꓲ ꓟꓵ ꓛꓱꓹ ꓙ ꓖꓴ ꓫꓱꓽˍ ꓟ ꓡꓰ ꓐꓰ ꓬꓲ-ꓢꓷ-ꓡꓰ ꓡ ꓞꓳ ꓐꓴ ꓠꓬ ꓕꓲ ꓦꓯꓸ ꓫꓱꓽ ꓢꓲ ꓬꓲꓻ ꓡꓴꓽ ꓐꓱ ꓗꓪ ꓙ ꓖꓴ ꓓꓽ ꓟ ꓕꓲ ꓛꓱꓹ ꓒꓴ ꓡ ꓢꓲ ꓫꓱꓽ ꓗꓷꓳ꓿ ꓠꓬꓲꓸ ꓟꓲꓽ ꓞꓳ ꓤ ꓡꓰ ꓓꓵꓽ ꓙꓽ ꓕꓯ ꓕꓱ ꓟ ꓟꓽ ꓒꓬꓱꓼ ꓡꓳ꓾ ꓕꓱ ꓟ ꓓꓻ ꓡ ꓟꓽ ꓓꓻꓳ꓾ ꓕꓱ ꓟ ꓬꓰ ꓟꓽ ꓠ ꓪ꓾ ꓮ ꓡꓲ ꓡꓰ ꓥꓳ ꓡꓳꓸ ꓓꓴ ꓟꓽ ꓙꓳ꓾ ꓔꓶ ꓥꓳ ꓖꓴ ꓡꓰ ꓪ ꓐꓰ ꓓꓵꓽ ꓙꓽ ꓥ ꓟꓲ ꓪꓴ-ꓢ ꓬꓲ ꓠꓲꓹ ꓡꓶꓽ ꓗꓪ ꓐꓰ ꓢ ꓢꓸ ꓡꓰ ꓒꓬꓱꓼ ꓡ ꓓꓻ ꓐꓷ꓿ ꓮꓽ ꓠꓱ ꓟꓴꓽ ꓗꓪ ꓟꓲ ꓠꓯ ꓚꓰꓼ ꓗꓪ ꓥ ꓟꓲ ꓖꓳ ꓡꓱ ꓥꓳ꓿ ꓬꓲ ꓚꓰꓹ ꓪꓴꓸ ꓔꓳ ꓶ ꓠꓬꓲꓽ ꓕꓱ ꓕꓲ ꓞꓲ ꓠꓬꓲꓽ ꓝꓲꓸ ꓗꓪ ꓟꓴꓽ ꓗꓪ ꓟꓲ ꓠꓯ ꓟꓲꓽ ꓟꓲ ꓦ ꓐ ꓟꓲ ꓠꓯ ꓡꓳꓸ ꓕꓲ ꓪꓴꓽ ꓕꓱ ꓟꓬ ꓟ ꓔꓯ ꓛꓳꓽ ꓠꓬꓲˍ ꓡꓰ ꓚꓰ꓿ ꓫꓵꓽ ꓠꓬꓲ ꓕꓲ ꓠꓬꓲ ꓗꓪ ꓪꓴ-ꓢ ꓠꓽ ꓢꓲ ꓶꓼ ꓥꓳꓽ ꓙꓱꓽ ꓖꓶ ꓕꓱ ꓡꓱ ꓬꓰˍ ꓓꓴ ꓟ ꓥꓳ꓿ ꓪꓴ-ꓢ ꓐꓯ ꓕꓽ ꓠꓽ ꓠꓲ ꓦ ꓦ ꓪꓴ ꓫꓵꓽ ꓔꓯ ꓪꓴ-ꓢ ꓐꓯ ꓔꓬ ꓟꓽ ꓥ꓿ ꓕꓲ ꓐꓯ ꓠꓬ ꓕꓲ ꓒꓬꓱꓼ ꓡ ꓟꓷꓽ ꓠꓷꓹ ꓑ ꓕꓱ ꓓꓳ ꓡꓰ ꓠꓬ ꓚꓵ ꓚꓵ ꓮꓸ ꓫꓵˍ ꓟꓲ ꓒꓬꓱꓼ ꓡ ꓟ ꓪꓴ-ꓢ ꓕꓱ ꓡꓱ ꓫꓵꓽ ꓪꓴ-ꓢ ꓤ ꓠꓱ ꓪꓴ-ꓢ ꓐꓰ ꓟꓽ ꓝꓸ ꓞꓹ ꓟ ꓑꓶꓸ ꓓꓴ ꓙꓳ ꓠꓲꓹ ꓠꓬ ꓖꓳ ꓗꓪ ꓙꓳ꓿ ꓪꓴ-ꓢ ꓐꓰ ꓝꓸ ꓞꓹ ꓡꓰ ꓕꓯ ꓮ ꓡꓲ ꓔ ꓡꓰ ꓠꓲ ꓠꓲꓹ ꓪꓴꓽ ꓪꓴꓽ ꓔꓬ꓾ ꓮ ꓡꓲ ꓔ ꓡꓰ ꓠꓲꓹ ꓪꓴꓽ ꓪꓴꓽ ꓕꓱ ꓡꓱ ꓔꓬ ꓟ ꓥ ꓪ꓿ ꓮꓸ ꓫꓵ ꓪꓴꓸ ꓠꓬꓲ ꓥ ꓡ ꓟꓴꓽ ꓖꓪ ꓕꓳ ꓶ ꓠꓬꓲꓽ ꓞꓲ ꓢ ꓕꓱ ꓗꓪ ꓡꓳꓸ ꓠꓬꓹ ꓕꓯ ꓬꓲꓼ ꓧꓪꓽ ꓧꓪꓽ ꓠꓬ ꓮꓸ ꓣꓳ ꓡꓳꓸ ꓢꓴˍ ꓡꓰ ꓐꓰ ꓟꓳꓼ ꓡꓳ ꓢ ꓘꓪ ꓥꓪ ꓔꓯ ꓡꓳꓸ ꓙ ꓢꓴ ꓥ ꓡꓳ꓿ ꓥꓪ ꓠꓬ ꓮꓸ ꓫꓵ ꓗꓪˍ ꓟꓲ ꓟꓽ ꓡꓳꓼ ꓟꓽ ꓗꓷ ꓡꓰ ꓙꓳ꓿ ꓖꓳ ꓡꓱ ꓢꓲ ꓠꓲ ꓝꓮꓲ ꓐꓯ ꓕꓯ ꓡꓲ ꓝꓲꓸ ꓗꓪ ꓐꓯ ꓕꓯ ꓠꓬ ꓥꓪ ꓔꓯ ꓛꓴꓽ ꓙꓳ ꓢꓴ ꓐꓴ ꓟꓲꓽ ꓙꓬ ꓗꓪ ꓬꓲ ꓠꓬ ꓥꓪ ꓐꓱ ꓶ ꓜꓻ ꓲ ꓖꓴ ꓢ ꓡ ꓙꓽ ꓖꓶˍ ꓥ ꓐꓰ ꓐꓳ ꓔ ꓡꓳ꓿ ꓪꓴ-ꓢ ꓠꓬ ꓟꓲ ꓤ ꓬꓲ ꓠꓱ ꓐꓴ ꓔꓯ ꓬꓲ ꓔꓯ ꓙꓵꓻ ꓢꓲ ꓘꓳ ꓣꓴ ꓢꓴ ꓮꓽ ꓙꓵ ꓔꓯ ꓠꓬ ꓮ ꓣꓳ ꓡꓳꓸ ꓒ ꓡꓰ ꓐꓰ ꓟꓳꓼ ꓡꓳ ꓡꓰ ꓡꓳꓸ ꓢ ꓘꓪ ꓡꓰ ꓡꓳꓸ ꓢꓲ ꓕꓱ ꓡꓱ ꓐꓰ ꓦꓴ ꓠꓬꓹ ꓙ ꓔꓬ ꓟ ꓥ ꓪ꓿ ꓬꓲ-ꓢ-ꓬ ꓛꓳꓽ ꓞꓲ ꓛꓳꓽ ꓕꓱ ꓕꓲ ꓝꓲꓸ ꓠꓬꓲꓽ ꓝꓲꓸ ꓢ ꓝꓲꓸ ꓗꓪ ꓡꓳꓸ ꓠꓬꓹ ꓔꓯ ꓟꓴꓽ ꓗꓪ ꓠꓬ ꓥꓪ ꓙꓵꓽ ꓠꓬꓲꓸ ꓕꓲ ꓟꓲ ꓠꓯ ꓠꓬ ꓥꓪ ꓛꓲ ꓒꓯꓹ ꓕꓳ ꓖꓴ꓾ ꓠꓴ ꓪꓽ ꓠꓬ ꓮꓸ ꓫꓵ ꓣꓱꓽ ꓢꓲ ꓥꓪ ꓐꓱ ꓶ ꓦꓲ ꓫꓬꓹ ꓖꓶˍ ꓐꓯ ꓐꓰ ꓬꓲ-ꓢꓷ-ꓡꓰ ꓐꓴ ꓔꓯ ꓕꓱ ꓡꓱ ꓠ ꓠꓬꓹ ꓓꓴ ꓟ ꓥ ꓪ꓿ ꓠꓴ ꓥꓪ ꓠꓬꓹ ꓓꓰꓽ ꓣꓳ ꓫꓵꓽ ꓥꓪ ꓔꓬ ꓠꓳꓸ ꓫꓵꓽ ꓦꓲ ꓟ ꓮ ꓡꓲ ꓪꓴ ꓕꓲ ꓦꓲ ꓫꓬꓹ ꓐꓯ ꓟꓴꓽ ꓗꓪ ꓡꓰ ꓥ ꓢ ꓡ ꓡ ꓚ ꓓꓳ ꓘꓶꓸ ꓲ ꓖꓴ ꓟꓲ ꓠꓯ ꓡꓰ ꓥꓪ ꓛꓲ ꓒꓯꓹ ꓑꓲꓽ ꓖ ꓖꓴ ꓪꓽ ꓓꓰꓽˍ ꓡꓯ꓿ ꓮꓸ ꓫꓵ ꓜꓲꓽ ꓢꓲ ꓦꓲ ꓫꓬꓹ ꓐꓯ ꓐꓯˍ ꓟ ꓕꓱ ꓪꓴꓻ ꓫꓵꓽ ꓪꓽ ꓠꓬꓲ ꓖꓳ ꓡꓱ ꓢꓴ ꓪꓴ-ꓢ ꓠꓯꓸꓼ ꓗꓪ ꓔꓬ ꓢꓴ ꓬꓲ ꓤ ꓬꓲ ꓠꓱ ꓐꓴ ꓠꓬ ꓙꓴ ꓓꓴ ꓟꓽ ꓙꓳ꓿ ꓙꓴˍ ꓟ ꓠꓬ ꓪꓴ-ꓢ ꓟꓽ ꓙꓳ ꓢꓴˍ ꓓꓰꓽ ꓙꓴˍ ꓡꓳ꓿ ꓪꓴ-ꓢ ꓙꓳ ꓢꓴ ꓠꓬ ꓙꓴ ꓓꓴ ꓟꓽ ꓙꓳ ꓪ꓿ ꓪꓴ-ꓢ ꓠꓬ ꓣꓳ ꓪꓴꓸ ꓞꓱ ꓟ-ꓕꓲ ꓕꓳ ꓶ ꓠꓯꓸꓼ ꓗꓪ 10 ꓕꓱ 30 ꓝꓲꓸ ꓗꓪ ꓐꓯ ꓕꓯ ꓠꓬ ꓠꓴ ꓪꓽ ꓪꓴꓸ ꓗꓴ ꓟ ꓮꓽ ꓙꓵ ꓥ ꓟꓲ ꓕꓲ ꓓꓻ ꓟꓽ ꓙꓳ ꓵ ꓔ ꓪ ꓐꓯꓳ꓿ ꓪꓴꓸ ꓞꓱ ꓮꓽ ꓙꓵ ꓪꓵꓻ ꓗꓪ ꓛꓲ ꓠꓴ ꓔꓯ ꓐꓲ ꓐꓲ ꓜꓲꓼ ꓜꓲ ꓠꓲ ꓗꓪꓽ ꓫꓵꓽ ꓔꓬ ꓕꓯ ꓙꓳ ꓓꓴ ꓠꓬ ꓙꓳ ꓟꓽ ꓛꓵ ꓪ꓿ ꓤ ꓠꓱ ꓔꓯ ꓥꓳꓽ ꓕꓲ ꓟ ꓓꓵꓽ ꓙꓽˍ ꓕꓯ ꓤ ꓠꓱ ꓤ ꓢ ꓡꓲ ꓘꓳꓼ ꓟ ꓗꓪ ꓬꓲ ꓛꓳꓽ ꓒꓯꓹ ꓐꓴ ꓠꓲ ꓫꓸ ꓟꓴ ꓫꓸ ꓚꓬ ꓬꓰˍ ꓕꓯ ꓬꓲ ꓟꓹ ꓟ ꓡꓯ ꓖꓳꓽ ꓗꓪ ꓔꓷꓹ ꓛꓲ ꓕꓯ ꓤ ꓠꓱ ꓠꓬ ꓢꓯꓼ ꓐꓯ ꓠꓲ ꓔꓺꓳ꓿ ꓮ ꓡꓲ ꓥ ꓟꓲ ꓬꓲ ꓟꓹ ꓟ ꓡꓯ ꓖꓳꓽ ꓗꓪ ꓖꓶ ꓠꓲ ꓔꓷꓹ ꓛꓲ ꓥ ꓟꓲ ꓬꓲ ꓛꓳꓽ ꓒꓯꓹ ꓐꓴ ꓠꓲ ꓔꓲ ꓗꓪ ꓙꓳ ꓠꓲ ꓮ ꓠꓬ ꓢꓶꓽ ꓡꓰ ꓔ ꓔ ꓮ ꓠꓬ ꓒꓴꓽ ꓡꓰ ꓫꓵꓸ ꓢꓲ ꓡꓲꓽ ꓡ ꓕꓯ ꓪꓯꓼ ꓪꓯꓼ ꓥꓳ ꓚ ꓐꓯ ꓮꓸ ꓫꓵ ꓟ ꓡꓯ ꓖꓳꓽ ꓔꓬ ꓖꓶ ꓮꓸ ꓫꓵ ꓡꓰ ꓥꓳ ꓐꓯ ꓢꓲ ꓠꓲ ꓓꓶꓽ ꓡ ꓓꓴ ꓟ ꓕꓲ ꓔꓲ ꓥ ꓪ꓿ ꓖꓳ ꓟ ꓡꓰ ꓐꓰ ꓪꓴ-ꓢ ꓠꓯꓸꓼ ꓗꓪ ꓔꓬ ꓢꓴ ꓪꓴ-ꓢ ꓤ ꓠꓱ ꓐꓴ ꓠꓽ ꓟꓲ ꓠꓯ ꓗꓪ ꓮ ꓡꓲ ꓫꓵꓽ ꓒꓬꓱꓼ ꓡ ꓥ ꓟꓲ꓾ ꓮ ꓡꓲ ꓫꓵꓽ ꓙꓲ ꓣꓴ ꓓꓴ ꓙꓳˍ ꓥ ꓟꓲ꓾ ꓮ ꓡꓲ ꓫꓵꓽ ꓔꓬ ꓫꓸ ꓟꓴ ꓫꓸ ꓥ ꓟꓲ꓾ ꓪꓴ-ꓢ ꓠꓯꓸꓼ ꓗꓪ ꓠꓲꓹ ꓪꓴꓽ ꓪꓴꓽ ꓦ ꓡꓱ ꓐꓳ ꓐꓳ ꓠꓲꓹ ꓕꓶꓻ ꓕꓶ ꓔꓬ ꓠꓹ ꓟ ꓮꓽ ꓘꓶꓹ ꓣꓳ ꓚꓲ ꓥ꓿ ꓙꓳ ꓠꓲꓹ ꓠꓬ ꓪꓴ-ꓢ ꓐꓰ ꓪꓴ-ꓢ ꓟꓽ ꓙꓳˍ ꓟ ꓗꓸ ꓚꓵ ꓒꓬꓱꓼ ꓡ ꓢꓲ ꓠꓲ ꓪꓴ-ꓢ ꓔꓯ ꓦ ꓡꓱ ꓟꓽ ꓐꓳˍ ꓟ ꓗꓸ ꓚꓵ ꓥ ꓪ ꓐꓰ ꓢꓯꓼ ꓖꓶ ꓠꓲꓹ ꓫꓵ ꓥ꓿ ꓥ ꓡꓳ ꓬꓲꓼ ꓤ ꓠꓬꓲ ꓤ ꓐꓴ꓾ ꓪꓴ-ꓢ ꓦ ꓙꓳˍ ꓢꓴ꓾ ꓪꓴ-ꓢ ꓠꓯꓸꓼ ꓗꓪ ꓔꓬ ꓢꓴ꓾ ꓪꓴ-ꓢ ꓤ ꓠꓱ ꓚꓵ ꓐꓴ ꓠꓬ ꓙꓳ ꓠꓲꓹ ꓟꓽ ꓙꓳ꓿ ꓝꓲ ꓓꓴ ꓕꓳ ꓶ 27 ꓕꓱ 33 ꓝꓲꓸ ꓗꓪ ꓡꓳꓸ ꓠꓬ ꓕꓯ ꓒꓳ-ꓡꓳ ꓠꓬ ꓣꓳ-ꓟ ꓗꓪ ꓧꓳꓽ ꓙꓰˍ ꓟ ꓦꓬꓼ ꓠꓬꓲ ꓠꓯꓸꓼ ꓗꓪ ꓞꓳ ꓢꓲ ꓣꓳ-ꓟ ꓗꓪ ꓧꓳꓽ ꓙꓰˍ ꓕꓯ ꓬꓲꓹ ꓡꓴꓽ ꓐꓱ ꓗꓪ ꓟꓬꓹ ꓠꓬꓲ 14 ꓠꓬꓲ ꓟꓽ ꓞꓲ ꓞꓲ ꓟꓲꓽ ꓟꓲ ꓡꓰ ꓟꓽ ꓟꓳꓻ ꓡ ꓟꓶꓽ ꓦ ꓓꓰꓽ ꓕꓳ ꓥꓳꓽ ꓟꓲ ꓦꓲ ꓙꓱꓽˍ ꓟ ꓙꓳ ꓫꓵꓽ ꓙꓳ ꓙꓲ ꓶꓻ ꓡꓯꓼ ꓮꓽ ꓙꓵ ꓖꓴꓽ ꓙꓴꓽ ꓠꓲꓹ ꓫꓵˍ ꓮꓽ ꓙꓵ ꓬꓲꓹ ꓡꓴꓽ ꓐꓱ ꓗꓪ ꓡꓳ ꓩꓴ ꓗꓷꓳ꓿ ꓖꓳ ꓕꓯ ꓒꓳ-ꓡꓳ ꓡꓰ ꓮ ꓡꓲ ꓐꓯ ꓖꓶ꓾ ꓬꓲꓼ ꓤ ꓠꓬꓲ ꓤ ꓐꓴ꓾ ꓪꓴ-ꓢ ꓥꓪ ꓔꓯ ꓕꓱ ꓡꓱ ꓐꓯ꓾ ꓣꓳ ꓕꓱ ꓗꓪ ꓜꓲꓽ ꓢꓴ ꓕꓲ ꓣꓳ ꓡꓰ ꓟꓽ ꓞꓰꓻ ꓟꓽ ꓫꓵꓻ ꓝꓲ ꓙꓳ꓿ ꓖꓳ ꓡꓱ ꓠꓬꓲ ꓠꓴ ꓪꓽ ꓠꓬ ꓦ ꓑ ꓠꓬ ꓠꓬꓲꓸ ꓟꓲ ꓠꓬ ꓮ ꓡꓲ ꓥ ꓟꓲ ꓟꓲ ꓠꓯ ꓗꓪ ꓔꓳꓹ ꓜꓳꓽ ꓡꓰˍ ꓥꓳ꓾ ꓟꓲ ꓠꓯ ꓗꓪ ꓫꓱꓸ ꓪ ꓡ ꓥꓳ꓿ ꓖꓳ ꓠꓬꓲ ꓬꓲꓻ ꓡꓯꓼ ꓪꓴꓻ ꓘꓴ ꓠꓹ ꓟ ꓠꓴ ꓪꓽ ꓜꓻ ꓜꓽ ꓡꓯ ꓐꓰ ꓒꓳ-ꓡꓳ ꓡꓰ ꓕꓱ ꓡꓱ ꓐꓯ ꓖꓶ꓿ ꓖꓳ ꓕꓯ ꓬꓲ ꓪꓽ ꓙꓵꓽ ꓢꓲ ꓠꓬ ꓜ ꓜꓽ ꓕꓯ ꓗꓸ ꓠꓯꓸ ꓠꓬ ꓟꓲ-ꓡꓲ-ꓕ ꓐꓯˍ ꓟ ꓗꓪ ꓛꓲ ꓢꓲ ꓠꓲ ꓖꓳ ꓡꓱ ꓬꓰ ꓡꓯꓼ ꓪꓴ ꓢꓲ ꓬꓲ ꓐꓽ ꓢꓲ ꓗꓪ ꓛꓲ ꓖꓴ ꓓꓴ ꓟ ꓥ ꓪ꓿ ꓒꓳ-ꓡꓳ ꓠꓯꓸꓼ ꓗꓪ ꓠꓬ ꓙꓴˍ ꓟ ꓟꓽ ꓙꓳ꓿ ꓮ ꓡꓲꓳ ꓐꓯ ꓠꓬ ꓮꓽ ꓠꓱ ꓟꓲ ꓠꓱ ꓕꓯ ꓒꓳ-ꓡꓳ ꓔꓬ ꓟ ꓦꓬꓼ ꓠꓬꓲ ꓠꓯꓸꓼ ꓗꓪ ꓝꓲ ꓓꓴ 21 ꓕꓱ 13 ꓝꓲꓸ ꓗꓪ ꓮꓯ-ꓖ-ꓑꓴ-ꓟꓲ ꓔ ꓟ ꓟꓷꓽ ꓠꓷꓹ ꓝꓸ ꓒ ꓡ ꓢꓲ ꓠꓬꓲ ꓒꓳ-ꓡꓳ ꓙꓽ ꓧꓷꓹ ꓣꓳ ꓢꓲ ꓛꓲ ꓛꓲ ꓡꓯꓼ ꓛꓲ ꓢꓲ ꓙꓱ-ꓣꓴ-ꓢ-ꓡꓱ ꓗꓪ ꓙꓽ ꓧꓷꓹ ꓕꓱ ꓟ ꓬꓲ ꓢꓲ ꓒꓽ ꓛꓲ ꓕꓯ ꓬꓲ ꓔꓯ ꓕꓱ ꓡꓱ ꓞꓳꓹ ꓪ ꓡꓰˍ ꓥꓳ ꓐꓯꓳ꓿ ꓖꓳ ꓕꓯ ꓬꓲꓼ ꓤ ꓠꓬꓲ ꓤ ꓐꓴ ꓐꓰ ꓟꓲꓽ ꓡꓳꓸ ꓢꓴ ꓐꓴˍ ꓐꓰ ꓟꓸ ꓒ ꓐꓴ ꓠꓲ ꓗꓽ ꓪ꓿ ꓥꓪ ꓠꓴꓽ ꓟꓵꓽ ꓗꓪ ꓔꓬ ꓡꓯ ꓐꓯ ꓥ ꓟꓲ ꓠꓴ ꓪꓽ ꓥꓴ ꓢꓲ ꓥꓪ ꓔꓯ ꓗꓽ ꓟ ꓮꓸ ꓫꓵ ꓪꓴꓸ ꓠꓬꓲ ꓬꓰˍ ꓡ꓿ ꓢꓲ ꓒꓽ ꓬꓰ-ꓢꓴ ꓬꓲ ꓟꓲ ꓐꓱ ꓶ ꓥꓪ ꓠꓬ ꓥꓪ ꓔꓯ ꓞꓳꓹ ꓟ ꓡꓰ ꓟꓽ ꓞꓲ ꓫꓵꓻ ꓠꓹ ꓟ ꓟꓲ ꓥꓪ ꓙꓽ ꓖꓶ ꓔ ꓡꓳ ꓐꓰ ꓐꓯ ꓢꓲ ꓒꓳ-ꓡꓳ ꓠꓬ ꓙꓱ-ꓣꓴ-ꓢ-ꓡꓱ ꓗꓪ ꓠꓲꓹ ꓪꓴꓽ ꓪꓴꓽˍ ꓡꓰ ꓙꓰ ꓓꓴ ꓟ ꓥ ꓪ꓿ ꓙꓴˍ ꓟ ꓠꓬ ꓟꓽ ꓙꓳ꓿ ꓗꓹ ꓛꓲˍ ꓟ ꓓꓰꓽ ꓢꓲ ꓒꓽ ꓬꓰ-ꓢꓴ ꓟꓲ ꓑꓶꓸ ꓓꓴ ꓒꓳ-ꓡꓳ ꓠꓯꓸꓼ ꓗꓪ ꓕꓱ ꓡꓱ ꓔ ꓐꓷ꓿ ꓬꓲꓼ ꓤ ꓠꓬꓲ ꓤ ꓐꓴ꓾ ꓖꓳ ꓡꓱ ꓠꓬꓲ ꓠꓬꓲꓸ ꓟꓲ ꓪꓴ-ꓢ ꓤ ꓠꓱ ꓐꓴ ꓟꓲ ꓠꓯ ꓗꓪ ꓢꓯꓸ ꓔꓬ ꓕꓯ ꓟꓲꓽ ꓟꓲ ꓠꓯ ꓡꓰ ꓦ ꓐ ꓟꓲ ꓟꓽ ꓣꓳ ꓡ ꓗꓷ ꓡꓰ ꓢꓰꓼ ꓡꓯꓽ ꓘꓳˍ ꓟ ꓐꓰ ꓓꓶꓽ ꓡꓯꓽ ꓘꓳˍ ꓟ ꓬꓲ ꓫꓵꓽ ꓬꓲ ꓙꓵꓽ ꓕꓲ ꓫꓵꓽ ꓗꓸ ꓠꓯꓸ ꓕꓲ ꓫꓵꓽ ꓠꓻ ꓓꓱꓽ ꓟꓵꓽ ꓓꓵˍ ꓟ ꓦꓰꓼ ꓟꓷꓼˍ ꓟ ꓐꓯ ꓖꓴ ꓟꓽ ꓓ ꓓ ꓕꓱ ꓡꓱ ꓡ ꓕꓯ ꓣꓳꓽ ꓡꓰ ꓬꓰ ꓠ ꓔ꓿ ꓥꓳ ꓡꓳꓸ ꓓꓴ ꓪꓴ-ꓢ ꓠꓯꓸꓼ ꓗꓪ ꓙꓳ ꓢꓴ ꓐꓴ ꓠꓬ ꓮ ꓕꓯꓽ ꓟꓲ ꓠꓲꓹ ꓪꓴꓽ ꓪꓴꓽ ꓔꓬ꓿ ꓪꓴ-ꓢ ꓬꓰ ꓟꓽ ꓐ ꓡ ꓡ꓿ ꓪꓴ-ꓢ ꓠꓬ ꓠꓴ ꓣꓱꓽ ꓬꓯꓼˍ ꓟ ꓗꓪ ꓬꓰ ꓐ ꓡ ꓡꓳ꓿ ꓮꓽ ꓠꓱ ꓟꓶꓽ ꓛꓵꓽ ꓟ ꓔꓯ ꓥ ꓟꓲ ꓫꓪ ꓧꓶꓽ ꓕꓲ ꓡꓯꓼ ꓚꓳꓹ ꓙꓳˍ ꓥ ꓟꓲ ꓟꓶꓽ ꓦ ꓦ ꓢꓲ ꓤ ꓪꓴꓽ ꓡꓳ ꓪꓴꓽ ꓶꓼ ꓫ ꓓꓻ ꓗꓪ ꓛꓲ ꓫꓪ ꓧꓶꓽ ꓕꓲ ꓡꓯꓼ ꓚꓳꓹ ꓟ ꓟꓽ ꓖꓴ ꓡꓰ ꓐꓰ ꓬꓲ-ꓡꓲ-ꓬ ꓦꓬꓼ ꓠꓬꓲ ꓗꓪ ꓕꓱ ꓡꓱ ꓗꓷ ꓡꓰꓳ꓿ ꓪꓴ-ꓢ ꓠꓬ ꓟꓽ ꓙꓳˍ ꓟ ꓔꓯ ꓙꓳ ꓡ ꓝꓲ꓾ ꓟꓽ ꓒꓬꓱꓽˍ ꓟ ꓔꓯ ꓒꓬꓱꓽ ꓡ ꓝꓲ꓿ ꓖꓳ ꓡꓱ ꓠꓬꓲ ꓣꓳꓽ ꓠꓬ ꓢꓯꓸ ꓡꓲ ꓫꓵꓻ ꓡꓲ ꓪꓴ-ꓢ ꓠꓯꓸꓼ ꓗꓪ ꓦ ꓡꓱ ꓐꓳ ꓐꓳ ꓔꓬ ꓟ ꓠꓽ ꓠꓲ ꓪꓴ-ꓢ ꓡꓰ ꓗꓹ ꓛꓲ ꓣꓳꓽ ꓡꓰ ꓠꓲꓹ ꓟ ꓢ꓿ ꓒꓲ-ꓡꓲ-ꓒꓲ ꓕꓳ ꓶ 4 ꓕꓱ 4 ꓝꓲꓸ ꓗꓪ ꓡꓳꓸ ꓠꓬ ꓕꓯ ꓒꓳ-ꓡꓳ ꓡꓰ ꓒꓲ-ꓡꓲ-ꓒꓲ ꓘꓴ ꓜꓲ ꓞꓳ ꓔꓯ ꓐꓯ ꓖꓶˍ ꓟ ꓠꓬ ꓮ ꓕꓯꓽ ꓟꓲ ꓢꓲ ꓒꓽ ꓠꓯꓸꓼ ꓗꓪ ꓗꓹ ꓛꓲ ꓔꓬ ꓗꓹ ꓛꓲ ꓔꓬ ꓐꓰ ꓥꓪ ꓝꓮꓲ ꓐꓯ ꓥꓳ꓿ ꓒꓲ-ꓡꓲ-ꓒꓲ ꓢꓴ ꓠꓲ ꓢꓲ ꓠꓲ ꓐꓱ ꓓꓴꓽˍ ꓔꓬ ꓢꓴ ꓔꓯ ꓠꓲꓹ ꓟ ꓗꓴ ꓖꓶ ꓠ ꓔꓳꓸ ꓐꓱ ꓓꓴꓽˍ ꓔꓬ ꓢꓴ ꓒꓳ-ꓡꓳ ꓠꓲ ꓢꓲ ꓒꓲ-ꓡꓲ-ꓒꓲ ꓢꓴ ꓔꓯ ꓗꓹ ꓛꓲ ꓐꓰ ꓟꓸ ꓩꓴ ꓡ ꓪ꓿ ꓪꓴ-ꓢ ꓠꓯꓸꓼ ꓗꓪ ꓔꓬ ꓕꓯ ꓠꓽ ꓮꓸ ꓫꓵ ꓗꓪ ꓥ ꓟꓲ ꓠꓲꓹ ꓪꓴꓽ ꓪꓴꓽ ꓗꓹ ꓛꓲ ꓛꓲ ꓦ ꓡꓱ ꓐꓳ ꓐꓳ ꓬꓰ ꓠ ꓗꓹ꓿ ꓙꓳꓺ ꓠꓬ ꓜꓲꓻ ꓡꓰ ꓠꓬ ꓣꓳꓽ ꓧꓪꓽ ꓗꓳ ꓓꓱꓽˍ ꓟꓲ ꓢꓯꓼ ꓐꓽ ꓡ꓿ ꓬꓲ ꓫꓵꓹ ꓙꓵꓽ ꓥ ꓟꓲ ꓟꓲꓽ ꓐꓬꓱꓼ ꓘꓶꓽ ꓥ ꓟꓲ ꓮꓽ ꓙꓵ ꓞꓰꓻ ꓡꓰ ꓖꓴ ꓙꓳꓺ ꓟꓬꓽ ꓜꓲꓻ ꓡꓰ ꓕꓯ ꓟꓽ ꓙꓵ꓿ ꓖꓳ ꓡꓱ ꓥ ꓟꓲ ꓙꓽ ꓗꓴꓸ ꓠꓲꓹ ꓠꓬ ꓙꓳ ꓠ ꓗꓹ ꓡꓳ ꓐꓰ ꓢꓯꓼ ꓖꓶ ꓠꓲꓹ ꓫꓸ ꓡꓳ꓿ ꓙꓽ ꓗꓴꓸ ꓠꓲꓹ ꓠꓬ ꓮꓸ ꓫꓵ ꓥ ꓡ꓿ ꓟ-ꓕꓲ 10 ꓕꓱ 16 ꓝꓲꓸ ꓗꓪ ꓡꓳꓸ ꓠꓬ ꓕꓯ ꓬꓰ-ꓢꓴ ꓡꓰ ꓬꓲ ꓛꓳꓽ ꓒꓯꓹ ꓐꓴ ꓔꓯ ꓝꓲ ꓩ ꓕꓯ ꓠꓴ ꓪꓽ ꓠꓬ ꓩꓴ ꓪꓽ ꓡꓰ ꓐꓰ ꓕꓲ ꓮꓸ ꓖꓴꓽ ꓡꓰ ꓐꓰ ꓙꓵꓻ ꓠꓲꓹ ꓙꓳ ꓐꓰ ꓟꓸ ꓩꓴ ꓗꓷˍ ꓡꓳ꓿ ꓮ ꓕꓯ ꓩꓴ ꓪꓽ ꓡꓰ ꓐꓰ ꓕꓲ ꓮꓸ ꓖꓴꓽ ꓡꓰ ꓐꓰ ꓙꓵꓻ ꓠꓲꓹ ꓙꓳ ꓐꓯˍ ꓟ ꓠꓬ 1 ꓢ-ꓟꓴ-ꓬꓲ 16 ꓕꓱ 2 ꓝꓲꓸ ꓗꓪ ꓡꓳꓸ ꓠꓬ ꓕꓯ ꓢꓳ-ꓡꓳ ꓠꓬ ꓪꓴ-ꓢ ꓐꓯ ꓘꓶ ꓟꓽ ꓠ ꓠꓹ ꓟ ꓑꓶꓸ ꓓꓴ ꓬꓲ-ꓢꓷ-ꓡꓰ ꓪ ꓔꓲ ꓔꓯ ꓟꓽ ꓬꓰ ꓝꓴ ꓬꓲ ꓔꓯ ꓠꓽ ꓩꓴ꓿ ꓮ ꓕꓯ ꓠꓬ ꓮ ꓟꓶ ꓪ ꓔꓲ ꓬꓲ ꓫꓵꓽ ꓕꓲ ꓟ ꓬꓰ-ꓫꓲ ꓬꓲ ꓤ ꓓ-ꓪꓵ ꓔꓯ ꓪ ꓔꓲ ꓗꓷ ꓠꓹ ꓟ ꓐꓱ-ꓡꓱ-ꓦꓱ ꓗꓪ ꓙꓰ ꓐꓰ ꓪꓴ-ꓢ ꓡꓰ ꓢ-ꓟꓴ-ꓬꓲ ꓔꓯ ꓐꓯ ꓖꓶˍ꓿ ꓢ-ꓟꓴ-ꓬꓲ ꓠꓲ ꓐꓯˍ ꓟ ꓠꓬ ꓪꓴ-ꓢꓺꓳ ꓥꓪ ꓙꓳ ꓪ ꓔꓲ ꓫꓵꓽ ꓕꓲ ꓣꓳ ꓔꓯ ꓟꓲ ꓞꓷꓹ ꓟꓲ ꓣꓳ ꓬꓲ ꓕꓽ ꓗꓷ ꓥ ꓡ ꓡ ꓕ ꓥ ꓗꓷ ꓝꓲ ꓟ ꓓꓴꓽ ꓘꓹ ꓬꓰ ꓠꓯ ꓢꓳ-ꓡꓳ ꓥꓪ ꓔꓯ ꓢꓰꓼ ꓡ ꓥꓳ ꓡꓯ꓾ ꓥꓪ ꓕꓱ ꓡꓱ ꓮ ꓡꓲ ꓬꓰ ꓠ ꓢꓰꓼ ꓐꓰ ꓪꓴ-ꓢ ꓔꓯ ꓕꓱ ꓡꓱ ꓐꓯ ꓕꓯ ꓪꓴ-ꓢ ꓡꓰ ꓕꓱ ꓡꓱ ꓐꓯꓳ꓿ ꓠꓴ ꓠꓬ ꓮꓸ ꓠꓬꓲꓽ ꓟ ꓕꓲ ꓟ ꓢꓲ ꓔꓯ ꓚꓰ ꓪꓴ ꓢꓲ ꓠꓲ ꓙꓳ ꓐꓱ-ꓡꓱ-ꓦꓱ ꓗꓪ ꓙꓰ꓿ ꓮ ꓕꓯ ꓢꓳ-ꓡꓳ ꓠꓲ ꓡꓳꓸ ꓟꓳˍ ꓓꓴ ꓟ ꓠꓽ ꓠꓲ ꓟꓷꓽ ꓠꓷꓹ ꓝꓸ ꓒ ꓢ-ꓟꓴ-ꓬꓲ ꓠꓬ ꓐꓱ-ꓡꓱ-ꓦꓱ ꓗꓪ ꓙꓰ ꓢꓲ ꓪꓴ-ꓢ ꓔꓯ ꓛꓴꓻ ꓔꓲ ꓬꓰˍ ꓐꓷ ꓐꓰ ꓬꓲ ꓟꓬ ꓢꓶꓽ ꓟ ꓕꓱ ꓡꓱ ꓡꓳꓸ ꓟꓳ ꓡꓰ ꓪ꓿ ꓙꓽ ꓟꓲ ꓖꓳ ꓡꓱ ꓙꓽ ꓜꓲꓼ ꓡꓰꓳ꓿ ꓖꓳ ꓡꓱ ꓥ ꓟꓲ ꓬꓲ ꓠꓲꓹ ꓟ ꓠꓯꓸꓼ ꓗꓪ ꓪꓴ-ꓢ ꓔꓶ ꓙꓱꓽ ꓓꓽ ꓟ ꓠꓬ ꓠꓴ ꓔꓯ ꓟꓽ ꓠꓵ ꓢꓲ ꓠꓲ ꓠꓴ ꓬꓲ ꓛꓲ ꓟ ꓪ ꓔꓲ ꓓ-ꓪꓵ ꓔꓯ ꓗꓶ ꓠꓹ ꓟ ꓐꓱ ꓟꓲ ꓓꓽ ꓟ ꓠꓬ ꓖꓳ ꓟ ꓥꓳ꓿ ꓖꓳ ꓟ ꓠꓬ ꓖꓳ ꓟ ꓔꓯ ꓢꓳ-ꓡꓳ ꓟꓴ ꓟꓽ ꓘꓴ꓿ ꓮꓸ ꓫꓵ ꓪꓴꓸ ꓠꓬꓲ ꓩꓴ ꓪ ꓡꓰ ꓐꓰ ꓕꓲ ꓮꓸ ꓖꓴ ꓪ ꓡꓰ ꓐꓰ ꓙꓵꓻ ꓠꓲꓹ ꓙꓳ ꓐꓯˍ ꓟ ꓡꓰ ꓐꓰ ꓕꓲ ꓡꓰ ꓕꓲ ꓟ ꓪꓴꓸ ꓠꓶ ꓕꓱ ꓡꓱ ꓣꓱꓽˍ ꓕꓯ ꓮꓸ ꓫꓵ ꓗꓪˍ ꓟꓲ ꓠꓻ ꓡꓰ ꓓꓴ ꓟꓽ ꓙꓳ ꓐꓰ ꓢꓳ-ꓡꓳ ꓦꓬꓼ ꓠꓬꓲ ꓗꓪ ꓥ ꓟꓲ ꓢ-ꓟꓴ-ꓬꓲ ꓔꓯ ꓥ ꓟꓲ ꓢꓳ-ꓡꓳ ꓡꓰ ꓟꓽ ꓢꓰꓼ ꓝꓲ ꓠꓹ ꓟ ꓐꓱ ꓶ ꓟ ꓚꓴꓽ ꓬꓲ ꓓꓽ ꓟ ꓕꓱ ꓡꓱ ꓓꓶꓽˍ ꓐꓷ꓿ ꓠꓬꓲꓸ ꓟꓲ ꓢꓳ-ꓡꓳ-ꓟꓳ ꓟꓴꓽ ꓗꓪ ꓥꓴꓽ ꓙꓱ ꓕꓳ ꓶ ꓗꓪ ꓐꓯ ꓕꓯ ꓙꓽ ꓗꓴꓸ ꓠꓲꓹ ꓟꓽ ꓡꓳꓼ ꓠꓬ ꓪꓴ-ꓢ ꓔꓯ ꓓꓰꓽ ꓡꓯ ꓐꓰ ꓣꓳ ꓔꓯ ꓕꓱ ꓡꓱ ꓐꓯˍ ꓥ꓿ ꓬꓰ-ꓢꓴ ꓦꓬꓼ ꓠꓬꓲ ꓗꓪˍ ꓟꓲ ꓖꓳ ꓡꓱ ꓥꓳ꓿ ꓬꓳ-ꓦ 7 ꓕꓱ 1 ꓝꓲꓹ ꓗꓪ ꓬꓴ-ꓔ ꓡ ꓞꓳ ꓐꓴ ꓠꓬ ꓬꓰ-ꓢꓴ ꓔꓯ ꓮ ꓗꓪ ꓟꓳꓻ ꓟ ꓖꓳ ꓗꓪ ꓣꓳ ꓢꓲ ꓠꓲ ꓑ ꓫꓵ ꓢꓰꓼ ꓡꓯ ꓐꓯ ꓠꓴ ꓟ ꓬꓲ ꓪꓽ ꓖꓪꓽ ꓙꓱ ꓞꓷꓹ ꓗꓷ ꓕꓯ ꓕꓱ ꓡꓱ ꓖꓪꓽ ꓙꓱˍ ꓟ ꓔꓯ ꓬꓰ-ꓢꓴ ꓢꓷꓸ ꓟ ꓑꓶꓸ ꓓꓴ ꓬꓰ-ꓢꓴ ꓠꓬ ꓬꓴ-ꓔ ꓟꓵꓽ ꓗꓪ ꓟꓽ ꓙꓬ꓾ ꓠꓬ ꓖ-ꓡꓲ-ꓡꓲ ꓟꓵꓽ ꓗꓪ ꓕꓲ ꓕꓱ ꓡꓱ ꓐꓰ ꓶꓼ ꓓꓳ ꓫꓱꓹ ꓓꓳ ꓟꓸ ꓔꓬ꓿ ꓬꓰ-ꓢꓴ ꓠꓬ ꓮꓸ ꓫꓵ ꓥ ꓡ ꓚꓰꓼ ꓢꓴ ꓪꓴ-ꓢ ꓥꓳ ꓡꓯ꓿ ꓪꓴꓸ ꓠꓬꓹ ꓙꓳ ꓛꓲ ꓪꓴꓸ ꓗꓪ ꓖ-ꓡꓲ-ꓡꓲ ꓟꓵꓽ ꓛꓰꓽ ꓑꓬ ꓠꓬ ꓛꓲ ꓬꓴ-ꓔ ꓟꓵꓽ ꓙꓰ ꓢꓲ ꓠꓲ ꓕꓲ ꓣꓳ ꓣꓳ ꓡ ꓕꓲ ꓣꓳ ꓑꓲꓽ ꓡꓳ ꓩꓴ ꓕꓲ ꓖ ꓠꓯ ꓓꓵꓽ ꓙꓽꓳ꓿ ꓖꓳ ꓡꓱ ꓥ ꓟꓲ ꓬꓲ ꓝꓲꓸ ꓟꓽ ꓛꓲ ꓡ ꓕꓯ ꓬꓰ-ꓢꓴ ꓫꓵꓻ ꓝꓲꓸ ꓟꓽ ꓛꓲ ꓡ ꓕꓯ ꓬꓲ ꓟꓽ ꓫꓵ꓿ ꓬꓲ ꓖꓳ ꓡꓱ ꓜ ꓟꓴ ꓙꓲꓽ ꓙꓳˍ ꓟ ꓗꓪ ꓬꓲ ꓥ ꓟꓲ ꓜ ꓟꓴ ꓘꓹ ꓒꓵꓽ ꓠꓴ ꓢꓴ ꓠꓲ ꓥ ꓟꓲ ꓡꓳ ꓒꓱ ꓬꓲ ꓐ ꓢꓲ ꓗꓪ ꓓꓱꓽ ꓩꓴ ꓓꓴ ꓬꓰ ꓕꓯ ꓥ ꓟꓲ ꓬꓰ-ꓢꓴ ꓠꓬ ꓠꓲꓹ ꓐꓯꓼ ꓕꓲ ꓗ ꓗꓪ ꓞꓲ ꓙꓬ ꓥ꓿ ꓟꓽ ꓘꓳ ꓣꓴ ꓡ ꓟ ꓔꓯ ꓟꓽ ꓙꓰ꓿ ꓪꓴꓸ ꓡꓰ ꓥ ꓟ ꓑꓶꓸ ꓓꓴ ꓠꓬꓲꓸ ꓟꓲ ꓟꓲ ꓠꓯ ꓗꓪ ꓒꓬꓱꓼ ꓔꓬ ꓟ ꓫꓵꓽ ꓪꓴꓻ ꓔꓯ ꓡꓳꓸ ꓠꓬꓹ ꓔꓯ ꓠꓻ ꓫꓵꓽ ꓠꓻ ꓙꓵꓽ ꓟꓷꓽ ꓠꓷꓹ ꓮꓽ ꓙꓵ ꓞꓲꓽ ꓠꓹ ꓔ ꓮ ꓡꓲ ꓠꓽ ꓮ ꓡꓲ ꓮꓽ ꓟꓬꓹ ꓫꓵꓽ ꓗꓪ ꓠꓲꓹ ꓫꓸ ꓟꓬ ꓫꓸ ꓓꓴ ꓙꓲ-ꓣꓴ ꓟꓬ ꓑꓬ ꓓꓴ ꓮꓽ ꓘꓶꓸ ꓔꓳꓹ ꓜꓳꓽ ꓡ ꓕꓯ ꓣꓳ ꓮ ꓡꓲ ꓬꓰ ꓠ ꓔ꓿ ꓣꓳ ꓥ ꓟꓲ ꓣꓳ ꓕꓲ ꓒꓳꓹ ꓗꓪ ꓜ ꓟꓳ ꓙꓲꓽ ꓙꓳˍ ꓟ ꓟꓲ ꓜ ꓟꓳ ꓙꓲꓻ ꓙꓲꓽ ꓟꓽ ꓙꓳˍ ꓟ ꓗꓪ ꓕ ꓙꓰ꓿ ꓖꓳ ꓡꓱ ꓥ ꓟꓲ ꓮ ꓡꓲ ꓬꓰ ꓟꓽ ꓠ ꓗꓷ ꓡ ꓕꓯ ꓠꓬ ꓟꓽ ꓬꓰ ꓟꓽ ꓓ ꓟ ꓟꓲꓽ ꓐꓬꓱꓼ ꓘꓶꓽ ꓔꓳꓹ ꓜꓳꓽ ꓡ ꓕꓯ ꓠꓬꓲꓸ ꓟꓲ ꓦꓲ ꓘꓴꓽ ꓜ ꓕꓲ ꓢꓶ ꓡꓰ ꓟꓽ ꓙꓳ ꓗꓪ ꓜꓽ ꓟ ꓮꓸ ꓫꓵ ꓟꓽ ꓚꓸ ꓣꓳ ꓐꓯ ꓓꓽ ꓠꓽ ꓔꓴ ꓛꓲ ꓥꓳ꓿ ꓙꓲꓻ ꓘꓴꓽ ꓖꓰ ꓢꓲ ꓠꓲ ꓮ ꓗꓪ ꓜꓽ ꓪꓴꓽ ꓖꓴˍ ꓟ ꓖꓳ ꓖꓳ ꓗꓪ ꓖꓰ ꓢꓲ ꓪꓴꓽ ꓙꓽ ꓛꓲ ꓥꓳ꓿ ꓪꓴ-ꓢ ꓳ꓾ ꓠꓬꓲꓸ ꓟꓬꓽ ꓥꓪ ꓜꓻ ꓕꓲ ꓢꓶꓹ ꓟꓽ ꓙꓳˍ ꓠꓬꓲ ꓥꓪ ꓜꓻ ꓪꓴꓽ ꓬꓯꓼ ꓥ ꓕꓲ ꓙ ꓖꓴ ꓡꓱꓸꓼ ꓗꓪ ꓠꓴ ꓓꓳ ꓡꓯꓼ ꓡꓰ ꓑꓲꓸ ꓖꓶ ꓙ ꓡꓰ ꓟ ꓠꓻ ꓫꓵꓽ ꓮꓸ ꓫꓵ ꓗꓪ ꓥ ꓟꓲ ꓙꓲ-ꓣꓴ ꓓꓴ ꓮꓽ ꓙꓵ ꓗꓪ ꓥ ꓟꓲ ꓠꓴ ꓠꓲ ꓡꓳꓸ ꓙ ꓡꓰ ꓟ ꓐꓯ ꓕꓽ ꓳꓸ ꓡꓯꓼ ꓥꓳ ꓡꓯ꓿ ꓣꓳ ꓐ ꓡ ꓕꓲ ꓛꓱꓽ ꓗꓪ ꓣꓳ ꓜꓻ ꓟꓴ ꓙꓳ ꓠꓬꓽ ꓜꓲꓻ ꓡꓰ ꓠꓬ ꓙꓳ ꓢ ꓙꓳ ꓟꓬꓽ ꓜꓲꓻ ꓡꓰ ꓠꓬ ꓪꓴ-ꓢ ꓠꓲꓹ ꓡꓶꓽ ꓟꓽ ꓒꓬꓱꓼ ꓡ꓿ ꓙꓳˍ ꓟ ꓠꓬ ꓪꓴ-ꓢ ꓤ ꓠꓱ ꓟꓳꓻ ꓡꓳꓹ ꓬꓰ ꓢꓴ ꓪꓽ ꓠꓬꓲ ꓖꓳ ꓡꓱ ꓢꓴ ꓕꓱ ꓪꓴꓻ ꓕꓲ ꓣꓳ ꓟ ꓠꓲ ꓣꓳ ꓔꓯ ꓬꓲ ꓓꓳ ꓡꓯꓼ ꓠꓯꓸꓼ ꓗꓪ ꓕꓱ ꓡꓱ ꓟꓵ ꓔꓬ ꓬꓲ ꓡꓯꓼ ꓒꓯꓼ ꓠꓯꓸꓼ ꓗꓪ ꓔꓬ ꓕꓽ ꓠꓽ ꓧꓪꓽ ꓗꓴ ꓓꓵꓽ ꓗꓪ ꓟ ꓬꓲ ꓧꓶꓸ ꓤ ꓔꓯ ꓙꓳˍ ꓟ ꓠꓬ ꓙꓳ ꓙꓲꓽ ꓟꓽ ꓙꓳ꓿ ꓖꓳ ꓡꓱ ꓥ ꓟꓲ ꓟꓽ ꓙꓳ ꓡꓯꓼ ꓐꓯ ꓢꓲ ꓠꓲ ꓠꓻ ꓫꓵꓽ ꓠꓻ ꓫꓵꓽ ꓐꓲꓽ ꓙꓬ ꓗꓪ ꓖꓶ ꓠꓲ ꓟꓷꓽ ꓠꓷꓹ ꓝꓴꓸ ꓓꓴ ꓟꓽ ꓝꓴꓸ ꓝꓴꓸ ꓦꓬꓼ ꓤ ꓦꓬꓼ ꓐꓯ ꓢꓲ ꓠꓲ ꓬꓲ ꓟꓷꓽ ꓠꓷꓹ ꓙ ꓕꓱ ꓡꓱ ꓦꓬꓼ ꓦꓬꓼ ꓐꓳꓼ ꓗꓹ ꓬꓲ ꓠꓬꓲ ꓮ ꓡꓲ ꓥ ꓟꓲ ꓠꓻ ꓡ ꓥꓳ꓿ ꓮ ꓡꓲ ꓥ ꓟꓲ ꓠꓻ ꓡ ꓥꓳ꓿ ꓕꓲ ꓗꓳꓸ ꓠꓯꓼ ꓠꓲ ꓟꓯꓼ ꓟ ꓠꓲ ꓙꓲ ꓙꓲ ꓐꓶꓽ ꓧꓪ ꓟ ꓕꓲ ꓑꓹ ꓠꓽ ꓬꓲ ꓕꓽ ꓙꓰ ꓢꓲꓽ ꓟ ꓙ ꓖꓴ ꓕꓲ ꓛꓲ ꓟ ꓗꓪ ꓠꓲ ꓛꓴꓽ ꓙꓳ ꓢꓴ ꓟ ꓕꓱ ꓡꓱ ꓓꓶꓽ ꓧꓪ ꓟ ꓐꓯ ꓪꓴꓸ ꓡꓰ ꓐꓯ ꓖꓶ ꓢꓷꓸ ꓖꓶ ꓢꓲ ꓪꓴ-ꓢ ꓠꓽ ꓮꓸ ꓫꓵˍ ꓟꓲ ꓬꓰ ꓐ ꓡꓳ ꓬꓰ ꓠꓲ ꓥ ꓔꓯ ꓟꓽ ꓐꓶ ꓡ ꓠꓴ ꓙꓰ ꓠꓬ ꓪꓴꓸ ꓗꓪ ꓕꓱ ꓡꓱ ꓕꓱ ꓡꓱ ꓑꓰꓹ ꓠꓲ ꓚꓳꓽ ꓠꓲ ꓩꓴ ꓡ ꓥꓳ꓿ ꓕꓲ ꓠꓽ ꓔ ꓥ ꓐꓯˍ ꓟ ꓠꓬ ꓪꓴꓸ ꓠꓶꓸ ꓠꓬ ꓕꓲ ꓘꓵꓼ ꓔꓯ ꓓꓵꓽ ꓙꓽ ꓓꓴ ꓟꓽ ꓥ꓿ ꓟꓳꓻ ꓡꓳꓹ ꓬꓰ ꓢꓴ ꓪꓴ-ꓢ ꓤ ꓠꓱ ꓐꓴ ꓠꓽ ꓙꓽ ꓗꓴꓸ ꓠꓲꓹ ꓙꓳ ꓙꓳˍ ꓡꓰ ꓮ ꓡꓲ ꓕꓽ ꓮ ꓡꓲ ꓬꓰ ꓠ ꓔ ꓟ ꓕꓱ ꓡꓱꓸ ꓐꓰ ꓓꓵꓽ ꓙꓽ ꓢꓲ ꓠꓲ ꓪꓴ-ꓢ ꓔꓯ ꓪꓽ ꓘꓴ ꓶꓻ ꓓꓰꓽ ꓢꓲ ꓠꓲ ꓪꓴ-ꓢ ꓔꓯ ꓡꓰ ꓦ ꓡꓱ ꓐꓳ ꓙꓳˍ ꓟ ꓠꓲꓹ ꓟ ꓠꓬ ꓕꓽ ꓙꓳ ꓟꓬꓽ ꓡꓰ ꓢꓲ ꓟꓽ ꓙꓳ ꓐꓯ ꓢꓲ ꓠꓲ ꓙꓲꓽ ꓙꓲꓽ ꓖꓶ ꓕꓽ ꓙꓰ꓿ ꓮ ꓡꓲ ꓥ ꓟꓲ ꓙꓽ ꓗꓴꓸ ꓠꓲꓹ ꓙꓳ ꓙꓳˍ ꓡꓰ ꓟꓲ ꓠꓯ ꓗꓪ ꓢꓯꓸ ꓔꓬ ꓕꓯ ꓣꓳ ꓢꓯꓸ ꓔꓬ ꓢꓲ ꓠꓬꓲ ꓟꓲ ꓠꓯ ꓗꓪ ꓒꓬꓱꓼ ꓔꓬ ꓟ ꓫꓵꓽ ꓪꓴ ꓔꓳꓹ ꓜꓳꓽ ꓔꓬ ꓟ ꓠꓲꓹ ꓫꓸ ꓟꓬ ꓫꓸ ꓟ ꓪꓴꓽ ꓧꓶ ꓓꓴ ꓣꓳ ꓟꓲꓽ ꓙꓬ ꓢꓲ ꓗꓪ ꓜꓲꓽ ꓘꓶꓻ ꓘꓶꓻ ꓡꓰ ꓘꓶꓻ ꓕꓱ ꓡꓱ ꓘꓶꓻ ꓔ ꓟ ꓙꓵꓽ ꓗꓪ ꓥ ꓟꓲ ꓫꓱꓽ ꓗꓳꓸ ꓙꓰ ꓠꓹ ꓟ ꓐꓱ ꓶ ꓠꓬ ꓪꓴ-ꓢ ꓠꓯꓸꓼ ꓗꓪ ꓙꓽ ꓗꓴꓸ ꓠꓲꓹ ꓙꓳ ꓙꓳ ꓙꓽ ꓗꓴꓸ ꓠꓲꓹ ꓓꓰꓽ ꓢꓲ ꓫꓱꓽ ꓗꓳꓸ ꓙꓰ ꓓꓴ ꓬꓰ ꓡꓯ꓿ ꓙꓳ ꓟꓬꓽ ꓜꓲ ꓡꓰ ꓠꓬ ꓣꓳ ཚོགས ꓡꓰˍ ꓥꓳ꓿ ꓟꓽ ꓙꓳˍ ꓟꓲ ꓙꓵꓽ ꓤ ꓙꓵꓽ ཚོགས ꓙꓵꓽˍ ꓡꓰ ꓐꓰ ꓗꓷ ꓡꓰˍ ꓥꓳ꓿ ꓖꓳ ꓡꓱ ꓠꓬꓲ ꓪꓴ-ꓢ ꓠꓯꓸꓼ ꓗꓪ ꓙꓳ ꓙꓲꓽ ꓙꓳˍ ꓟ ꓗꓪ ꓙꓳ꓾ ꓜ ꓟꓳ ꓙꓲꓽ ꓙꓳˍ ꓟ ꓗꓪ ꓜ ꓟꓳ꓾ ꓪꓴ-ꓢ ꓔꓯ ꓡꓰ ꓦ ꓡꓱ ꓐꓳ꓾ ꓪꓴ-ꓢ ꓔꓯ ꓡꓰ ꓠꓲꓹ ꓟ ꓪꓴꓻ ꓕꓯ ꓪꓴ-ꓢ ꓠꓲ ꓠꓬ ꓒꓬꓱꓼ ꓡ ꓮꓸ ꓫꓵ ꓥ ꓟꓲ ꓒꓬꓱꓼ ꓡ ꓝꓲ ꓟꓽ ꓐ ꓡ ꓟ ꓕꓲ ꓫꓵꓽˍ ꓟꓲ ꓟꓽ ꓙꓳ꓿ ꓪꓴ-ꓢ ꓠꓯꓸꓼ ꓗꓪ ꓮꓽ ꓙꓵ ꓐꓲ ꓜꓲꓼˍ ꓥ꓿ ꓖꓳ ꓡꓱ ꓥ ꓟ ꓑꓶꓸ ꓓꓴ ꓪꓴ-ꓢ ꓔꓯ ꓠꓲꓹ ꓪꓴꓽˍ ꓟ ꓦ ꓡꓱ ꓐꓳˍ ꓟ ꓗꓪ ꓠꓬ ꓕꓶꓻ ꓕꓶꓻ ꓬꓰ ꓢꓲ ꓠꓲ ꓮꓸ ꓫꓵ ꓗꓪ ꓥ ꓟꓲ ꓠꓲꓹ ꓟ ꓪꓴꓽ ꓪꓴꓽ ꓠꓬꓲ ꓕꓱ ꓡꓱ ꓠꓲꓹ ꓗꓪ ꓫꓵ ꓫꓵ ꓕꓶꓻ ꓕꓶꓻ ꓔꓬ ꓓꓴ ꓬꓰ ꓡꓯ ꓐꓯ ꓢꓲ ꓠꓲ ꓙꓳ ꓠꓬꓽ ꓜꓲꓻ ꓡꓰ ꓠꓬ ꓙꓲ ꓣꓳ ꓓꓴ ꓒꓬꓱꓼ ꓡ꓿ ꓪꓴ-ꓢ ꓠꓲꓹ ꓢꓲꓽ ꓡ ꓙ ꓟꓳ ꓔ ꓟ ꓗꓪ ꓛꓲ ꓟꓽ ꓓ꓿ ꓖꓳ ꓡꓱ ꓠꓬꓲ ꓙꓽ ꓗꓴꓸ ꓠꓲꓹ ꓙꓳ ꓙꓳˍ ꓡꓰ ꓪꓴ-ꓢ ꓠꓯꓸꓼ ꓗꓪ ꓢꓯꓸ ꓔꓯ ꓡꓯ ꓐꓰ ꓢꓯꓸ ꓖꓶ ꓙ ꓡꓯꓽ ꓘꓳˍ ꓟ ꓟꓸ ꓟꓲ ꓠꓬ ꓕꓱ ꓗꓪ ꓛꓲ ꓥ ꓪ꓿ ꓟꓸ ꓟꓲ ꓐꓱ ꓶ ꓪꓽ ꓘꓴˍ ꓥꓳ꓿ ꓥꓪ ꓠꓴꓽ ꓔꓯ ꓠꓲꓹ ꓠꓵ ꓢꓴ ꓥꓪ ꓠꓴꓽ ꓐꓹ ꓐ ꓪꓴ-ꓢ ꓟꓲ ꓠꓯ ꓕꓱ ꓟ ꓠꓯꓸꓼ ꓗꓪ ꓠꓬ ꓦꓵꓻ ꓠ ꓠꓽ ꓪꓴꓸ ꓔꓴˍ ꓟ ꓦꓬꓼ ꓠꓬꓲ ꓛꓲ ꓡ ꓢꓲ ꓢꓲ ꓒꓽ ꓬꓰ-ꓢꓴ ꓠꓴ ꓟꓽ ꓬꓲꓼ ꓡ ꓔ ꓑꓳꓸ ꓕꓲ ꓫꓵꓽ ꓗꓸ ꓠꓯꓸ ꓕꓲ ꓫꓵꓽ ꓕꓲ ꓜꓲꓽ ꓗꓸ ꓠꓯꓸ ꓕꓲ ꓜꓲꓽ ꓬꓲ ꓖꓳ ꓡꓱ ꓐꓲ ꓡ ꓔꓬ ꓟ ꓑꓶꓸ ꓓꓴ ꓥꓪ ꓠꓴꓽ ꓠꓴ ꓤ ꓠꓴ ꓠꓱ ꓐꓴ ꓠꓬ ꓠꓴ ꓔꓯ ꓡꓰ ꓦ ꓡꓱ ꓐꓳ ꓢꓲ ꓠꓲꓹ ꓪꓴꓽ ꓪꓴꓽ ꓔꓬ ꓠꓹ ꓟ ꓟꓸ ꓟꓲ ꓕꓱ ꓟ ꓗꓪ ꓐꓰ ꓥꓪ ꓠꓴꓽ ꓔꓯ ꓢꓯꓼ ꓪꓽ ꓒꓬꓱꓼ ꓡ ꓝꓲ꓿ ꓙꓳ ꓠꓬꓽ ꓜꓲꓻ ꓡꓰ ꓠꓬ ꓮꓸ ꓫꓵˍ ꓟꓲ ꓙꓲ ꓖꓴ ꓟꓽ ꓙꓳ ꓠꓴˍ ꓟꓲ ꓟꓽ ꓗꓹ ꓛꓲ ꓡ꓿ ꓖꓳ ꓡꓱ ꓠꓬꓲ ꓥꓪ ꓠꓴꓽ ꓠꓬ ꓮ ꓡꓱ ꓫꓵꓽ ꓙꓲ ꓣꓳ ꓓꓴ ꓙꓳˍ ꓥ ꓟꓲ ꓠꓲꓹ ꓪꓴꓽ ꓪꓴꓽ ꓢꓲ ꓒꓽ ꓠꓯꓸꓼ ꓗꓪ ꓕꓶꓻ ꓕꓶꓻ ꓔꓬ ꓢꓲ ꓙꓽ ꓗꓴꓸ ꓠꓲꓹ ꓙꓳ ꓙꓳˍ ꓡꓰ ꓢꓯꓸ ꓔꓬ ꓐ ꓡ ꓠꓹ ꓟ ꓠꓴ ꓡꓰ ꓥꓪ ꓠꓴꓽ ꓔꓯ ꓬꓲꓻ ꓙ ꓡꓯꓼ ꓫꓸ ꓟꓳ꓿ ꓟꓸ ꓟꓲ ꓕꓽ ꓟꓲ ꓡꓰ ꓝꓲ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿